ꯏꯆꯦꯒꯤ ꯃꯤꯡꯗꯣ ꯑꯝꯇ ꯍꯥꯏꯕꯤꯔꯣ꯫ ꯍꯤꯡꯅꯩꯍꯤꯡ꯫ ꯍꯤꯡꯅꯩꯍꯤꯡ ꯀꯥꯏꯗꯒꯤ? ꯂꯩꯃꯈꯣꯡꯗꯒꯤ꯫ ꯑꯣ, ꯐꯔꯦ, ꯐꯔꯦ꯫ ꯀꯃꯥꯏ ꯂꯥꯛꯄꯅꯣ, ꯏꯆꯦ? ꯋꯤꯡꯒꯔꯗ ꯂꯥꯛꯄ꯫ ꯋꯤꯡꯒꯔꯗ? ꯑꯗꯨꯅꯦ, ꯅꯣꯏ ꯍꯧꯖꯤꯛ ꯇꯧꯅꯔꯤꯕ ꯏꯔꯥꯡꯁꯤꯗꯀꯣ, ꯅꯣꯏ ꯑꯩꯈꯣꯏꯁꯨ ꯅꯨꯡꯉꯥꯏꯇꯦꯀꯣ꯫ ꯑꯁꯤ ꯏꯝꯐꯥꯜꯗ ꯄꯨꯔꯛꯄꯅꯦ, ꯃꯥꯅꯁꯨ ꯍꯥꯏꯕꯤꯗꯦ꯫ ꯀꯅꯥꯅ? ꯄꯨꯔꯛꯄ ꯅꯨꯄꯥꯗꯨꯅ꯫ ꯄꯨꯔꯛꯄ ꯅꯨꯄꯥꯗꯣ? ꯀꯥꯏꯗꯒꯤ ꯇꯣꯡꯉꯛꯄ ꯏꯆꯦꯅ? ꯃꯈꯣꯏꯒꯤ ꯌꯨꯝꯗꯒꯤ꯫ ꯀꯔꯤ ꯃꯤꯡ ꯀꯧꯕ? ꯀꯥꯏꯗꯒꯤ ꯅꯨꯄꯥꯅꯣ ꯏꯆꯦ ꯄꯨꯔꯛꯏꯁꯤꯕꯣ? ꯈꯨꯟꯒꯤ ꯃꯤꯡꯗꯨ ꯈꯪꯗꯦ꯫ ꯑꯣ, ꯀꯩꯁꯨ ꯈꯟꯅꯨ ꯄꯥꯒꯅꯨ, ꯑꯩ ꯍꯥꯏꯁꯦ ꯍꯪꯉꯤꯁꯦ꯫ ꯂꯩꯃꯈꯣꯡꯗꯅꯦꯕ꯫ ꯏꯆꯦꯅ ꯆꯠꯇꯣꯏꯁꯦ ꯀꯔꯣꯝ ꯆꯠꯇꯣꯏꯕ? ꯀꯥꯏ ꯆꯠꯀꯦꯅ ꯇꯣꯡꯉꯛꯄꯅꯣꯕ ꯏꯆꯦꯅ? ꯌꯨꯝ ꯊꯤꯕ, ꯑꯩ ꯌꯨꯝ ꯚꯔꯥ ꯊꯤꯕ꯫ ꯌꯨꯝ ꯚꯔꯥ ꯊꯤꯕ? ꯏꯍꯦ꯫ ꯏꯆꯦꯒꯤ ꯃꯤꯡꯗꯣ ꯑꯝꯇ ꯍꯥꯏꯕꯤꯔꯣ꯫ ꯍꯤꯡꯅꯩꯍꯤꯡ꯫ ꯍꯤꯡꯅꯩꯍꯤꯡ ꯀꯥꯏꯗꯒꯤ? ꯂꯩꯃꯈꯣꯡꯗꯒꯤ꯫ ꯑꯣ, ꯐꯔꯦ, ꯐꯔꯦ꯫ ꯀꯃꯥꯏ ꯂꯥꯛꯄꯅꯣ, ꯏꯆꯦ? ꯋꯤꯡꯒꯔꯗ ꯂꯥꯛꯄ꯫ ꯋꯤꯡꯒꯔꯗ? ꯑꯗꯨꯅꯦ, ꯅꯣꯏ ꯍꯧꯖꯤꯛ ꯇꯧꯅꯔꯤꯕ ꯏꯔꯥꯡꯁꯤꯗꯀꯣ, ꯅꯣꯏ ꯑꯩꯈꯣꯏꯁꯨ ꯅꯨꯡꯉꯥꯏꯇꯦꯀꯣ꯫ ꯑꯁꯤ ꯏꯝꯐꯥꯜꯗ ꯄꯨꯔꯛꯄꯅꯦ, ꯃꯥꯅꯁꯨ ꯍꯥꯏꯕꯤꯗꯦ꯫ ꯀꯅꯥꯅ? ꯄꯨꯔꯛꯄ ꯅꯨꯄꯥꯗꯨꯅ꯫ ꯄꯨꯔꯛꯄ ꯅꯨꯄꯥꯗꯣ? ꯀꯥꯏꯗꯒꯤ ꯇꯣꯡꯉꯛꯄ ꯏꯆꯦꯅ? ꯃꯈꯣꯏꯒꯤ ꯌꯨꯝꯗꯒꯤ꯫ ꯀꯔꯤ ꯃꯤꯡ ꯀꯧꯕ? ꯀꯥꯏꯗꯒꯤ ꯅꯨꯄꯥꯅꯣ ꯏꯆꯦ ꯄꯨꯔꯛꯏꯁꯤꯕꯣ? ꯈꯨꯟꯒꯤ ꯃꯤꯡꯗꯨ ꯈꯪꯗꯦ꯫ ꯑꯣ, ꯀꯩꯁꯨ ꯈꯟꯅꯨ ꯄꯥꯒꯅꯨ, ꯑꯩ ꯍꯥꯏꯁꯦ ꯍꯪꯉꯤꯁꯦ꯫ ꯂꯩꯃꯈꯣꯡꯗꯅꯦꯕ꯫ ꯏꯆꯦꯅ ꯆꯠꯇꯣꯏꯁꯦ ꯀꯔꯣꯝ ꯆꯠꯇꯣꯏꯕ? ꯀꯥꯏ ꯆꯠꯀꯦꯅ ꯇꯣꯡꯉꯛꯄꯅꯣꯕ ꯏꯆꯦꯅ? ꯌꯨꯝ ꯊꯤꯕ, ꯑꯩ ꯌꯨꯝ ꯚꯔꯥ ꯊꯤꯕ꯫ ꯌꯨꯝ ꯚꯔꯥ ꯊꯤꯕ? ꯏꯍꯦ꯫